ꓧꓪ ꓧꓪ ꓕꓱ ꓕꓲ ꓙꓰ ꓫꓸ ꓢꓳ ꓟꓶ ꓢꓴˍ ꓐꓰ ꓫꓸ ꓕꓱ ꓟ ꓙꓲꓽ ꓗꓪ ꓠꓬ ꓞꓳ ꓤ ꓟꓬꓱ ꓓꓳꓽ ꓚꓱꓹ ꓔꓯ ꓟꓳꓸ ꓞꓳ ꓤ ꓟꓬꓱ ꓓꓳꓽ ꓐꓯˍ ꓟ ꓢꓷꓸ ꓡꓰ ꓓꓴ ꓚꓱꓹ ꓔꓯ ꓟꓳꓸ ꓣꓳꓽ ꓠ ꓠꓹ ꓓꓴ ꓬꓰ ꓡꓯ꓿ ꓪꓴ-ꓢ ꓠꓬ ꓟꓲ ꓠꓯ ꓞꓳ ꓤ ꓔꓯ ꓚꓰꓼ ꓔ ꓕꓯ ꓟꓲ ꓠꓯ ꓞꓳ ꓤ ꓠꓬ ꓬꓲ ꓜꓴꓻ ꓬꓲ ꓟꓯꓼ ꓐꓰ ꓔꓬ ꓠꓹ ꓟ ꓪꓴ-ꓢ ꓚꓰꓼ ꓔ ꓐꓷ꓿ ꓟꓲ ꓠꓯ ꓞꓳ ꓤ ꓔꓯ ꓛꓳꓽ ꓠꓬꓲ ꓠꓬ ꓞꓳ ꓤ ꓐꓯˍ ꓟ ꓠꓬ ꓬꓲ ꓜꓴꓻ ꓬꓲ ꓟꓯꓼ ꓐꓰ ꓔꓬ ꓗꓳꓸ ꓔ ꓟ ꓕꓲ ꓫꓵꓽ ꓥ ꓐꓷ꓿ ꓖꓳ ꓟ ꓪꓴꓸ ꓠꓬꓲ ꓠꓲ ꓞꓳ ꓤ ꓟꓬꓱ ꓓꓳꓽ ꓐꓯˍ ꓕꓯ ꓠꓬ ꓞꓳ ꓤ ꓬꓲ ꓜꓴꓻ ꓬꓲ ꓟꓯꓼ ꓐꓰ ꓔꓬ ꓕꓯ ꓮ ꓡꓲ ꓢꓲ ꓔꓬ ꓥ ꓐꓯˍ ꓟ ꓠꓯꓸꓼ ꓗꓪ ꓛꓳꓽ ꓕꓯ ꓢꓷꓸ ꓔ ꓐꓷ꓿ ꓖꓳ ꓟ ꓑꓶꓸ ꓓꓴ ꓠꓲ ꓞꓳ ꓤ ꓕꓲ ꓣꓳ ꓡꓰ ꓕꓲ ꓣꓳ ꓠꓬ ꓞꓳ ꓤ ꓬꓲ ꓜꓴꓻ ꓬꓲ ꓟꓯꓼ ꓠꓯꓸꓼ ꓗꓪ ꓢꓯꓸ ꓔꓬ ꓠꓹ ꓟ ꓬꓰ ꓠꓬꓲ ꓐꓷ꓿ ꓖꓳ ꓡꓱ ꓔꓬ ꓕꓯ ꓢꓲ ꓠꓲ ꓞꓳ ꓤ ꓕꓲ ꓣꓳ ꓟꓬꓱ ꓓꓳꓽ ꓔꓯ ꓗꓽ ꓕ ꓐ ꓡ ꓟ ꓢꓲ ꓡꓲ ꓐꓰ ꓔꓬ ꓐ ꓡ ꓟ ꓙꓳˍ ꓟ ꓡꓰ ꓟꓽ ꓞꓲ꓿ ꓞꓳ ꓤ ꓬꓲ ꓜꓴꓻ ꓬꓲ ꓟꓯꓼ ꓗꓪ ꓟꓬꓱ ꓓꓳꓽ ꓙꓳˍ ꓟ ꓬꓲ ꓒꓵꓽ ꓒꓵꓽˍ ꓟ ꓞꓳ ꓤ ꓜꓶꓻ ꓔꓯ ꓞꓳ ꓤ ꓞꓲꓼ ꓔꓯ ꓔꓶ ꓐ ꓡ ꓡꓳ꓿ ꓞꓳ ꓤ ꓟꓬꓱ ꓓꓳꓽ ꓐꓯˍ ꓟ ꓢꓷꓸ ꓠꓹ ꓟ ꓬꓲ ꓚꓱꓹ ꓢ ꓫꓵꓽ ꓠꓬ ꓕꓲ ꓠꓬ ꓪꓴ-ꓢ ꓐꓰ ꓝꓸ ꓡꓯꓽ ꓘꓳˍ ꓟ꓾ ꓠꓬꓲꓽ ꓠꓬ ꓞꓳ ꓤ ꓐꓰ ꓝꓸ ꓡꓯꓽ ꓘꓳˍ ꓟ꓾ ꓢ ꓠꓬ ꓪꓴ-ꓢ ꓡꓰ ꓚꓰꓼ ꓔ ꓟ ꓢꓯꓸ ꓫꓵꓽ ꓢꓯꓸ ꓙꓰ ꓢꓲꓹ ꓜꓲ ꓡꓳ ꓜꓲ ꓐꓰ ꓟꓴꓽ ꓘꓳꓼ ꓐꓰ ꓝꓸ ꓡꓯꓽ ꓘꓳˍ ꓟ ꓕꓲ ꓡꓳ ꓫꓵꓽ ꓥ ꓐꓷ꓿ ꓪꓴ-ꓢ ꓐꓰ ꓝꓸ ꓡꓯꓽ ꓘꓳˍ ꓟ ꓔꓯ ꓛꓳꓽ ꓠꓬꓲ ꓠꓬ ꓞꓳ ꓤ ꓕꓲ ꓣꓳ ꓡꓰ ꓕꓲ ꓣꓳ ꓠꓬ ꓪꓴ-ꓢ ꓐꓰ ꓐꓬꓱꓽ ꓪꓽ ꓡꓯꓽ ꓘꓳ ꓫꓱꓹ ꓡꓯꓽ ꓘꓳ ꓠ ꓚꓰꓼ ꓔ ꓟ ꓪꓴꓸ ꓠꓬꓲ ꓠꓲ ꓣꓳ ꓕꓲ ꓣꓳ ꓡꓰ ꓕꓲ ꓣꓳ ꓠꓬ ꓪꓴ-ꓢ ꓠꓯꓸꓼ ꓗꓪ ꓟ ꓥ ꓢꓷ ꓛꓲ ꓡ ꓟ ꓙꓲ ꓗꓪ ꓣꓳ ꓔꓶ ꓐꓱꓽ ꓠꓬ ꓪꓴ-ꓢ ꓠꓯꓸꓼ ꓗꓪ ꓗꓷ ꓡꓰ ꓠꓬꓲ ꓔ ꓥ꓿ ꓞꓳ ꓤ ꓕꓲ ꓣꓳ ꓡꓰ ꓕꓲ ꓣꓳ ꓠꓬ ꓪꓴ-ꓢ ꓐꓰ ꓕꓲ ꓪꓺꓼ ꓗꓷ ꓡꓰ ꓠꓹ ꓟ ꓟꓽ ꓥ ꓠꓬ ꓪꓴ-ꓢ ꓐꓰ ꓝꓸ ꓡꓯꓽ ꓘꓳˍ ꓟ ꓪꓴ-ꓢ ꓐꓰ ꓕꓲ ꓛꓳꓼ ꓙ ꓫꓱꓽ ꓢꓴ ꓒꓬꓱꓼ ꓠꓬꓲ ꓔ ꓥ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓠꓯꓸꓼ ꓗꓪ Gaudium et Spes ꓐꓯˍ ꓟ ꓗꓪ ꓠꓬ ꓞꓳ ꓤ ꓟꓬꓱ ꓓꓳꓽ ꓐꓯˍ ꓟ ꓠꓬ ꓪꓴ-ꓢ ꓠꓬ ꓟꓲ ꓠꓯ ꓗꓪ ꓚꓰꓼ ꓔ ꓟ ꓮꓽ ꓙꓵ ꓔꓯ ꓙꓵꓽ ꓠꓹ ꓟ ꓙꓵꓽ ꓪ ꓖꓶ ꓔ ꓟ ꓥ ꓢꓷ ꓠꓬꓲ ꓟꓽ ꓓ ꓟꓴ ꓖꓴ ꓡꓰ ꓟ ꓙꓵꓽ ꓪ ꓔꓯ ꓑꓯꓹ ꓟꓶ ꓢꓴ ꓟꓬꓱꓽ ꓔꓯ ꓘꓳ ꓣꓴ ꓟꓶ ꓢꓴ ꓥ ꓟ ꓪꓴꓸ ꓠꓬꓲ ꓠꓲ ꓪꓴ-ꓢ ꓐꓰ ꓕꓲ ꓪꓺꓼ ꓙ ꓡꓯꓽ ꓘꓳ ꓟꓶ ꓠꓹ ꓟ ꓪꓴ-ꓢ ꓡꓰ ꓘꓴ ꓔ ꓟ ꓔꓯ ꓑꓯꓹ ꓟꓶ ꓢꓴ ꓥ ꓡꓳ꓿ ꓖꓳ ꓟ ꓪꓴ-ꓢ ꓡꓰ ꓘꓴ ꓔ ꓟ ꓓꓯꓽ ꓢꓲ ꓗꓪ ꓛꓳꓽ ꓢꓲ ꓠꓬꓲ ꓞꓳ ꓤ ꓟꓬꓱ ꓓꓳꓽ ꓐꓯˍ ꓟ ꓠꓬ ꓬꓲ ꓒꓵꓽ ꓙꓳˍ ꓟ ꓥ ꓡꓳ꓿ ꓪꓴ-ꓢ ꓠꓬ ꓟꓲ ꓠꓯ ꓞꓳ ꓤ ꓔꓯ ꓚꓰꓼ ꓔ ꓟ ꓡꓰ ꓟꓽ ꓞꓲ ꓬꓲ ꓐꓰ ꓮ ꓕꓯꓽ ꓥ ꓟꓲ ꓝꓸ ꓡꓯꓽ ꓘꓳ ꓕꓲ ꓕꓲ ꓪꓺꓼ ꓙ ꓫꓱꓽ ꓠꓹ ꓟ ꓐꓱ ꓶ ꓥ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓡꓰ ꓕꓲ ꓣꓳ ꓠꓬ ꓟꓬꓱ ꓓꓳꓽ ꓙꓳˍ ꓟ ꓞꓳ ꓤ ꓞꓲꓼ ꓔꓯ ꓑꓯ ꓟꓶ ꓠꓹ ꓟ ꓠꓬ ꓪꓴ-ꓢ ꓐꓰ ꓕꓲ ꓪꓺꓼ ꓙ ꓫꓱꓽˍ ꓟ ꓪꓴ-ꓢ ꓐꓰ ꓝꓸ ꓡꓯꓽ ꓘꓳˍ ꓟ ꓙꓳ ꓠꓬꓲ ꓔ ꓥ꓿ ꓐꓯ ꓟꓴ ꓢꓷꓸˍ ꓟ ꓠꓬ ꓪꓴ-ꓢ ꓔꓯ ꓘꓳꓹ ꓣꓴˍ ꓟ ꓪꓴ-ꓢ ꓙꓵꓽ ꓗ ꓟꓽ ꓥ ꓠꓬ ꓪꓴ-ꓢ ꓙꓲ ꓠꓲꓹ ꓔꓯ ꓛꓳˍ ꓟ ꓙꓳ ꓠꓬꓲ ꓔ ꓥ꓿ ꓟꓽ ꓥ ꓠꓬ ꓪꓴ-ꓢ ꓐꓯ ꓘꓶꓽ ꓔꓯ ꓛꓳˍ ꓟ ꓙꓳ ꓠꓬꓲ ꓔ ꓥ꓿ ꓚꓰꓼ ꓢꓴ ꓢꓲ ꓒꓽ ꓐꓰ ꓝꓸ ꓡꓯꓽ ꓘꓳˍ ꓟ ꓟꓽ ꓙꓳ꓿ ꓚꓰꓼ ꓢꓴ ꓢꓲ ꓒꓽ ꓔꓯ ꓡꓳ ꓔ ꓟ ꓙꓲ ꓠꓲꓹ ꓟꓽ ꓙꓳ꓿ ꓪꓴ-ꓢ ꓐꓯ ꓘꓶꓽ ꓔꓯ ꓟꓽ ꓛꓳ ꓢꓴ ꓠꓬ ꓚꓲ ꓛꓬ ꓟꓬꓱ ꓓꓳꓽ ꓔꓯ ꓐꓬ ꓡꓰ ꓝꓲˍ ꓟ ꓚꓲ ꓛꓬ ꓟꓬꓱ ꓓꓳꓽ ꓟꓽ ꓙꓳ ꓡꓰ ꓝꓲˍ ꓟ ꓕꓱ ꓡꓱ ꓗꓷ ꓡ ꓓꓴ ꓥꓳ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓪꓴ-ꓢ ꓔꓯ ꓟꓽ ꓙꓲ ꓢꓴ ꓙꓲ ꓠꓲꓹ ꓔꓯ ꓟꓽ ꓘꓳꓹ ꓣꓴ ꓢꓴ ꓠꓬ ꓞꓳ ꓤ ꓟꓬꓱ ꓓꓳꓽ ꓠꓯꓸꓼ ꓗꓪ ꓬꓲ ꓒꓵꓽ ꓮꓽ ꓘꓶꓸ ꓟꓽ ꓙꓳˍ ꓟ ꓞꓳ ꓤ ꓟꓬꓱ ꓓꓳꓽ ꓗꓷ ꓡ ꓓꓴ ꓥꓳ ꓐꓯˍ ꓟ ꓔꓯ ꓕꓱ ꓡꓱ ꓐꓯ ꓔ ꓟ ꓙꓳ ꓐꓷ꓿ ꓪꓴ-ꓢ ꓠꓬ ꓟꓲ ꓠꓯ ꓞꓳ ꓤ ꓔꓯ ꓘꓴꓻ ꓔ ꓟ ꓠꓬ ꓐꓬꓱꓻ ꓡꓰ ꓓꓴ ꓮꓽ ꓙꓵ ꓗꓪ ꓐꓰ ꓡꓲꓹ ꓙꓵ ꓐ ꓡ ꓠꓹ ꓟ ꓐꓰ ꓞꓳ ꓤ ꓔꓯ ꓪꓴ-ꓢ ꓢꓯꓼ ꓪꓽ ꓗꓪ ꓐꓰ ꓢꓯꓸ ꓔꓬ ꓟ ꓔꓯ ꓑꓯꓹ ꓟꓶ ꓠꓹ ꓟ ꓐꓱ ꓶ ꓪꓴ-ꓢ ꓠꓬ ꓣꓳꓽ ꓔꓯ ꓘꓴꓻ ꓔ ꓟ ꓥ ꓡꓳ ꓐꓰ ꓕꓱ ꓡꓱ ꓐꓯ ꓔ ꓐꓷ꓿ ꓠꓬꓲꓽ ꓧꓪꓹ ꓕꓲ ꓧꓪꓹ ꓟ ꓪ-ꓔꓲ-ꓗꓷ ꓗꓪ ꓙꓰ ꓜꓲꓼ ꓓꓴ ꓗꓪ ꓠꓬ ꓪꓴ-ꓢ ꓔꓯ ꓙꓲˍ ꓟ ꓗꓪ ꓐꓰ ꓚꓲ ꓛꓬ ꓟꓬꓱ ꓓꓳꓽ ꓐꓬꓱꓻ ꓡꓰ ꓓꓴ ꓟꓽ ꓙꓳ꓿ ꓞꓳꓹ ꓬꓲ ꓓꓴ ꓟꓽ ꓙꓳ꓿ ꓬꓲ ꓒꓵꓽ ꓞꓰꓻ ꓡꓰ ꓓꓴ ꓟꓽ ꓙꓳ꓿ ꓪꓴ-ꓢ ꓔꓯ ꓙꓲ ꓕꓯꓽ ꓢꓲ ꓚꓲ ꓛꓬ ꓟꓬꓱ ꓓꓳꓽ ꓔꓯ ꓪꓴ-ꓢ ꓠꓬ ꓟꓬꓽ ꓠꓬꓲ ꓐꓶꓹ ꓠꓬꓲ ꓪꓴꓽ ꓡ ꓠ ꓮ ꓕꓯꓽ ꓥ ꓟꓲ ꓡꓳꓸ ꓙ ꓑꓳꓽ ꓙ ꓔ ꓙ ꓡ ꓥꓳ꓿ ꓖꓳ ꓟ ꓑꓶꓸ ꓓꓴ ꓠꓲ ꓮ ꓕꓯꓽ ꓥ ꓟꓲ ꓐꓬꓱꓻ ꓡꓰ ꓟꓽ ꓓ ꓟ ꓡꓳꓸ ꓙ ꓑꓳꓽ ꓙ ꓔ ꓙ ꓟ ꓠꓯꓸꓼ ꓗꓪ ꓣꓳꓽ ꓞꓲꓼ ꓔꓯ ꓗꓶ ꓔ ꓢꓲ ꓠꓬꓲ ꓪꓴ-ꓢ ꓐꓰ ꓕꓲ ꓪꓺꓼ ꓙ ꓫꓱꓽ ꓠꓹ ꓟ ꓬꓰ ꓚꓬ ꓡꓳ꓿ ꓞꓳ ꓤ ꓟꓬꓱ ꓓꓳꓽ ꓠꓬ ꓚꓰꓼ ꓢꓴ ꓢꓲ ꓒꓽ ꓪꓴ-ꓢ ꓐꓰ ꓮ ꓕꓯꓽ ꓥ ꓟꓲ ꓝꓸ ꓡꓯꓽ ꓘꓳ ꓟ ꓙꓳ ꓕꓯꓽ ꓢꓲ ꓠꓬꓲ ꓐꓲ ꓜꓲꓼ ꓡꓰˍ ꓟ ꓗꓷ ꓡꓰ ꓓꓴ ꓥꓳ꓿ ꓖꓳ ꓟ ꓑꓶꓸ ꓓꓴ ꓠꓲ ꓪꓴ-ꓢ ꓔꓯ ꓡꓳ ꓔ ꓟ ꓙꓲ ꓠꓲꓹ ꓟꓽ ꓙꓳˍ ꓟ ꓠꓬ ꓚꓲ ꓛꓬ ꓟꓬꓱ ꓓꓳꓽ ꓔꓯ ꓬꓲ ꓒꓵꓽ ꓞꓰꓻ ꓡꓰ ꓝꓲˍ ꓟ ꓟꓬꓱ ꓓꓳꓽ ꓐꓬꓱꓻ ꓡꓰ ꓝꓲˍ ꓟ ꓕꓱ ꓡꓱ ꓗꓷ ꓡ ꓓꓴ ꓥꓳ ꓐꓰ ꓟꓸ ꓖꓶ ꓡ ꓐꓷ꓿